ꓢꓲ ꓒꓽ ꓬꓰ-ꓢꓴ ꓠꓬ ꓫꓱ ꓢꓴ ꓫꓸ ꓢꓴ ꓪꓴ-ꓢ ꓥꓳ꓿ ꓬꓲ ꓠꓬ ꓮꓸ ꓫꓵ ꓟꓲ ꓬꓰ ꓐ ꓡ ꓢꓴ ꓥꓳ꓿ ꓝꓮꓲ ꓙꓵꓻ ꓠꓲꓹ ꓜꓳ ꓢꓴ ꓠꓬ ꓬꓲ ꓠꓯꓸꓼ ꓗꓪ ꓝꓴ ꓶꓼ ꓤ ꓫꓱꓹ ꓤ ꓵ ꓖꓴ ꓟꓶ ꓓ ꓟ ꓶꓼ ꓤ ꓫꓱꓹ ꓤ ꓟꓶˍ ꓡꓳ꓿ ꓓꓵꓽ ꓙꓽ ꓟꓶ ꓓꓴ ꓓꓵꓽ ꓙꓽ ꓮ ꓡꓲ ꓓꓴ ꓒꓵꓽ ꓡ ꓡꓳ ꓐꓯˍ ꓟ ꓢꓲꓽ ꓫꓬ ꓕꓳ ꓶ ꓠꓬ ꓢ ꓠꓯ ꓠꓽ ꓦꓬꓼ ꓠꓬꓲ ꓗꓪ ꓟꓽ-ꓘꓳ ꓕꓳ ꓶ 5 ꓕꓱ 21 ꓝꓲꓸ ꓗꓪ ꓐꓰ 43 ꓝꓲꓸ ꓗꓪ ꓣꓳ ꓐꓳ ꓕꓯ ꓥꓳ꓿ ꓟꓸ ꓟꓲ ꓘꓴꓽ ꓗꓪ ꓠꓬ ꓢꓲ ꓒꓽ ꓬꓰ-ꓢꓴ ꓔꓯ ꓙꓬꓲ-ꓣꓴ ꓟꓬꓱ ꓔ ꓟ ꓡ ꓞꓳ ꓕꓲ ꓣꓳ ꓡꓰ ꓬꓲ ꓮꓸ ꓟꓲꓽ ꓔꓯ ꓬꓲ ꓤ ꓟꓶ ꓤ ꓔꓯ ꓫꓬꓻ ꓖꓶ ꓡ ꓟ ꓐꓱ ꓶ ꓢꓲ ꓒꓽ ꓬꓰ-ꓢꓴ ꓔꓯ ꓓꓰꓽ ꓡ ꓡꓳ꓿ ꓢꓲ ꓒꓽ ꓬꓰ-ꓢꓴ ꓠꓬ ꓬꓲ ꓚꓬ ꓗꓪ ꓬꓲ ꓦꓲ ꓗꓪ ꓙꓰ ꓔꓬ ꓕꓯ ꓙ ꓚꓱꓹ ꓗꓪ ꓤ ꓟꓶ ꓤ ꓕꓲ ꓣꓳ 12 ꓘꓳꓼ ꓡꓱꓸꓼ ꓫꓴꓽ ꓧꓳꓸ ꓠ ꓙꓳ ꓫꓱꓽ ꓕꓲ ꓣꓳ ꓙꓳˍ ꓡꓳ꓿ ꓬꓲ ꓠꓬ ꓢꓲ ꓒꓽ ꓬꓰ-ꓢꓴ ꓬꓲ ꓟꓶ ꓞꓹ ꓗꓪ ꓕꓲ ꓖꓶ ꓕꓲ ꓖꓼ ꓥꓪ ꓠꓬ ꓓꓻ ꓡꓰˍ ꓥꓳ꓾ ꓥꓪ ꓠꓬ ꓫꓬꓻ ꓡꓰˍ ꓥꓳ ꓐꓰ ꓙꓲˍ ꓟ ꓑꓶꓸ ꓓꓴ ꓢꓲ ꓒꓽ ꓬꓰ-ꓢꓴ ꓬꓲ ꓟꓶ ꓞꓹ ꓗꓪ ꓙꓰ ꓕꓲ ꓙꓰˍ ꓡꓳ꓿ ꓖꓳ ꓕꓯ ꓬꓲ ꓙꓲˍ ꓟ ꓡꓰ ꓐꓰ ꓞꓼ ꓐꓰ ꓬꓲ ꓗꓳ ꓓꓵꓽ ꓗꓪ ꓠꓻ ꓓꓴ ꓧꓹ ꓡꓰꓳ꓾ ꓓꓻ ꓡꓰꓳ꓿ ꓖꓳ ꓡꓱ ꓠꓬꓲ ꓢꓲ ꓒꓽ ꓬꓰ-ꓢꓴ ꓠꓬ ꓚꓱꓹ ꓡ ꓢꓲ ꓬꓲ ꓔꓯ ꓮꓽ ꓟ ꓕꓲ ꓗꓷ ꓡ ꓐꓰ ꓠꓽ ꓠꓬꓲˍ ꓡꓳ꓿ ꓖꓳ ꓗꓪ ꓔꓬ ꓟ ꓬꓲ ꓝꓲ ꓓꓴ ꓐꓴ ꓠꓬ ꓡ ꓞꓳ ꓕꓲ ꓟꓬ ꓞꓲ ꓠꓴ ꓔꓯ ꓑꓵꓺ ꓔꓬ ꓟ ꓕꓲ ꓔꓬ ꓟ ꓠꓴ ꓔꓯ ꓮꓽ ꓟ ꓕꓲ ꓗꓷ ꓡ ꓐꓰ ꓠꓽ ꓠꓬꓲˍ ꓟ ꓠꓬ ꓮ ꓡꓲ ꓫꓵꓽ ꓥ ꓐꓰ ꓓꓵꓽ ꓙꓽ ꓟꓶ ꓔꓬ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓢꓷꓸˍ ꓡꓳ꓿ ꓬꓲ ꓠꓯꓸꓼ ꓗꓪ ꓙꓵꓻ ꓠꓲꓹ ꓐꓰ ꓕꓲ ꓗꓷ ꓫꓱꓽ ꓤ ꓟꓶ ꓕꓲ ꓣꓳ ꓐꓰ ꓬꓲ ꓢꓷꓸˍ ꓡꓳ꓿ ꓖꓳ ꓡꓱ ꓠꓬꓲ ꓤ ꓟꓶ ꓤ ꓖꓳ ꓕꓲ ꓣꓳ ꓟ ꓠꓬ ꓬꓲ ꓕꓲ ꓗꓷ ꓟ ꓓꓻ ꓡꓰ ꓟ ꓐꓯ ꓖꓶˍ ꓡꓳ꓿ ꓢꓲ ꓒꓽ ꓬꓰ-ꓢꓴ ꓡꓰ ꓬꓲ ꓔꓯ ꓫꓱꓸ ꓖꓶ ꓢꓲ ꓠꓴ ꓙꓵꓻ ꓠꓲꓹ ꓠꓬ ꓠꓴ ꓔꓯ ꓚꓱꓸ ꓗꓷꓳ ꓐꓰ ꓐꓯ ꓖꓶˍ ꓡꓳ꓿ ꓕꓱ ꓟ ꓡꓰ ꓐꓰ ꓬꓲ ꓙꓰ ꓢꓲ ꓙꓬꓲ-ꓣꓴ ꓦꓲ ꓗꓪ ꓞꓲ ꓬꓰ ꓕꓯ ꓤ ꓟꓶ ꓤ ꓖꓳ ꓣꓳ ꓟ ꓠꓬ ꓫꓴꓻ ꓐꓰ ꓢꓷꓸ ꓪˍ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓫꓱꓸ ꓗꓪ ꓡꓲ ꓟ ꓤ ꓠꓱ ꓤ ꓖꓳ ꓕꓲ ꓣꓳ ꓟ ꓔꓯ ꓫꓸ ꓖꓶ ꓝꓲˍ ꓡꓳ꓿ ꓬꓲ ꓠꓬ ꓫꓵꓻ ꓢꓴ ꓔꓯ ꓥ ꓟꓲ ꓫꓸ ꓖꓶ ꓐꓴ ꓡ ꓫꓱꓽ ꓢꓲ ꓒꓽ ꓬꓰ-ꓢꓴ ꓥ ꓐꓯˍ ꓟ ꓣꓳ ꓡꓳꓸ ꓢꓷꓸ ꓪˍ ꓡꓳ꓿ ꓟꓸ ꓟꓲ ꓕꓱ ꓟ ꓗꓪ ꓐꓰ ꓣꓳ ꓔꓯ ꓟꓳꓸ ꓖꓶ ꓡ ꓟ ꓬꓲ ꓪꓴꓸ ꓕꓲ ꓫꓵꓽ ꓟ ꓠꓬ ꓢꓲ ꓒꓽ ꓬꓰ-ꓢꓴ ꓠꓬ ꓬꓲ ꓪꓴ-ꓢ ꓥ ꓐꓯˍ ꓟ ꓔꓯ ꓣꓳ ꓟꓳꓸ ꓖꓶ ꓡ ꓡꓳ꓿ His divinity ꓐꓯˍ ꓟ ꓢꓲ ꓒꓽ ꓬꓰ-ꓢꓴ ꓠꓬ ꓪꓴ-ꓢ ꓥ ꓟ ꓫꓵꓻ ꓢꓴ ꓔꓯ ꓥ ꓟꓲ ꓫꓸ ꓬꓲꓼ ꓡ ꓐ ꓡ ꓢꓴ ꓥ ꓡꓳ ꓐꓯˍ ꓟ ꓣꓳ ꓔꓯ ꓟꓳꓸ ꓖꓶ ꓡ ꓡꓳ꓿ ꓮ ꓡꓲꓳ ꓐꓯ ꓠꓬ ꓪꓴ-ꓢ ꓐꓰ ꓐꓯˍ ꓟ ꓠꓬ ꓫꓸ ꓟꓬ ꓬꓲ ꓢꓲ ꓒꓽ ꓥ ꓡꓳ꓿ ꓫꓸ ꓟꓬ ꓮꓽ ꓙꓵ ꓟ ꓬꓲ ꓢꓲ ꓒꓽ꓾ ꓫꓸ ꓟꓬ ꓔꓯ ꓚꓰꓼ ꓢꓴ꓾ ꓞꓳ ꓚꓰꓼ ꓪꓽ ꓚꓰꓼ ꓢꓴ꓾ ꓫꓸ ꓟꓬ ꓙꓳˍ ꓟ ꓥ ꓕ ꓑꓳꓸ ꓔꓯ ꓚꓰꓼ ꓢꓴ ꓥ ꓟ ꓑꓶꓸ ꓓꓴ ꓬꓲ ꓠꓬ ꓫꓸ ꓟꓬ ꓔꓯ ꓣꓴ ꓐ ꓡ ꓡꓳ꓿ ꓫꓸ ꓟꓬ ꓔꓯ ꓖꓶ ꓐ ꓡ ꓡꓳ꓿ ꓕꓱ ꓟ ꓠꓬ ꓠꓬꓲꓸ ꓠꓬꓲ ꓢꓲ ꓫꓬ ꓕꓳ ꓶ ꓗꓪ ꓣꓴ ꓐ ꓙꓽˍ ꓡꓳ꓿ ꓙꓬꓲ-ꓣꓴ ꓮꓸ ꓟꓲ ꓤ ꓠꓱ ꓤ ꓖꓳ ꓕꓲ ꓣꓳ ꓟ ꓠꓬ ꓫꓴ꓿ ꓖꓳ ꓡꓱ ꓐꓯ ꓥ ꓟꓲ ꓢꓲ ꓒꓽ ꓬꓰ-ꓢꓴ ꓔꓯ ꓙꓵꓻ ꓟ ꓙꓵꓻ ꓠꓲꓹ ꓑꓶꓸ ꓓꓴ ꓬꓲ ꓮꓽ ꓐ ꓙꓵꓻ ꓠꓲꓹ ꓑꓶꓸ ꓓꓴ ꓤ ꓠꓱ ꓤ ꓖꓳ ꓟ ꓠꓬ ꓫꓸ ꓙꓰꓳ꓿ ꓖꓳ ꓡꓱ ꓠꓬꓲ ꓢꓲ ꓒꓽ ꓬꓰ-ꓢꓴ ꓠꓬ ꓚꓱ ꓚꓱ ꓪꓴ-ꓢ ꓥꓳ ꓬꓲ ꓐꓯ ꓘꓶꓽ ꓠꓬ ꓙꓲ ꓙꓲ ꓪꓽ ꓠꓬꓲ ꓡꓳ ꓐꓯ ꓟ ꓣꓳ ꓢꓷ ꓪ ꓡꓳ꓿ ꓝꓮꓲ ꓠꓬꓲꓽ ꓫꓵꓽ ꓕꓲ ꓫꓵꓽ ꓟ ꓠꓬ ꓙꓵꓻ ꓠꓲꓹ ꓙꓳ ꓢꓴ ꓠꓬ ꓓꓵꓽ ꓙꓽ ꓟꓶ ꓓꓴ ꓟꓬꓱꓽ ꓬꓰ ꓐ ꓡ ꓡꓳ ꓐꓯ ꓟ ꓣꓳ ꓢꓷ ꓡꓳ꓿ ꓔꓯ ꓥꓳꓽ ꓐꓯ ꓠꓬ ꓟꓸ ꓟꓲ ꓘꓴꓽ ꓗꓪ ꓫꓴꓽ ꓧꓳꓸ ꓠ ꓙꓳˍ ꓟ ꓤ ꓟꓶ ꓤ ꓖꓳ ꓕꓲ ꓣꓳ ꓟ ꓠꓬ 12 ꓘꓳꓼ ꓡꓱꓸꓼ ꓠꓯ ꓞꓲꓼ ꓫꓬꓹ ꓟ ꓮ ꓡꓲ ꓫꓵꓽ ꓠꓯ ꓞꓲꓼ ꓫꓬꓹ ꓖꓶ ꓥ ꓟꓲ ꓬꓲ ꓘꓪꓽ ꓗꓳ ꓓꓵꓽ ꓠꓯꓸꓼ ꓗꓪ ꓓꓯꓹ ꓟ ꓠꓻ ꓫꓵꓽ ꓖꓳ ꓟ ꓠꓬ ꓟꓽ ꓒꓲꓼ ꓡꓰ ꓪ ꓜꓲ ꓠꓻ ꓡ ꓡꓳ꓿ ꓪ ꓜꓲ ꓘꓳꓽ ꓗꓳꓸ ꓠ ꓞꓲ ꓘꓶꓽ ꓡꓰꓳ꓿ ꓖꓳ ꓡꓱ ꓐꓯ ꓥ ꓟꓲ ꓬꓲ ꓠꓬ ꓢꓲ ꓒꓽ ꓬꓰ-ꓢꓴ ꓔꓯ ꓟꓳꓻ ꓡꓰ ꓕꓯ ꓬꓲ ꓙꓵꓻˍ ꓡꓳ꓿ ꓢꓲ ꓒꓽ ꓬꓰ-ꓢꓴ ꓬꓲ ꓟꓶ ꓞꓹ ꓗꓪ ꓕꓲ ꓖꓶ ꓕꓲ ꓗꓽ ꓬꓲ ꓠꓬ ꓓꓻ ꓡꓰˍ ꓥꓳ ꓐꓰ ꓬꓲ ꓙꓵꓻˍ ꓟ ꓑꓶꓸ ꓓꓴ ꓚꓱ ꓚꓱ ꓓꓻ ꓡꓰˍ ꓡꓳ꓿ ꓖꓳ ꓡꓱ ꓠꓬꓲ ꓠꓬꓲꓸ ꓠꓬꓲ ꓐꓱ ꓶ ꓙꓵꓻ ꓠꓲꓹ ꓙꓳ ꓢꓴ ꓠꓬ ꓓꓵꓽ ꓙꓽ ꓟꓶ ꓓꓴ ꓟꓬꓱꓽ ꓬꓰ ꓐ ꓡ ꓡꓳ ꓐꓯ ꓟ ꓔꓯ ꓣꓳ ꓚ ꓢꓷꓸ ꓡꓰ ꓝꓲˍ ꓡꓳ꓿ ꓠꓬꓲꓸ ꓠꓬꓲ ꓠꓴ ꓥꓪ ꓙꓵꓻ ꓠꓲꓹ ꓠꓬ ꓮ ꓡꓲ ꓪꓴꓻ ꓝꓲ ꓙꓳˍ ꓡ꓿ ꓪꓽ ꓘꓴ ꓦꓲ ꓗꓪ ꓙꓰˍ ꓕꓯ ꓚꓱ ꓚꓱ ꓠꓴ ꓙꓵꓻˍ ꓟ ꓗꓪ ꓐꓰ ꓙꓰˍ ꓡ꓿ ꓥ ꓠꓬ ꓪꓽ ꓘꓴ ꓦꓲ ꓗꓪ ꓟꓬꓱ ꓓꓳꓽ ꓧꓪ ꓠꓹ ꓟ ꓙꓰˍ ꓡ꓿ ꓥ ꓠꓬ ꓕꓲ ꓫꓵꓽ ꓫꓵꓽ ꓗꓪ ꓐꓰ ꓪꓴ-ꓢ ꓔꓯ ꓙꓵꓻˍ ꓟ ꓪꓴ-ꓢ ꓔꓯ ꓠꓲꓹ ꓠꓵˍ ꓟ ꓝꓳꓸ ꓟꓽ ꓥ ꓥ ꓐꓰ ꓠꓱꓸ ꓐꓯꓼ ꓕꓲ ꓫꓵꓽ ꓫꓵꓽ ꓗꓪ ꓐꓰ ꓣꓳ ꓪꓽ ꓘꓴ ꓦꓲ ꓗꓪ ꓙꓰ ꓔꓬ ꓡ꓿ ꓧꓸ ꓟ ꓬꓰ ꓔꓬ ꓡ꓾ ꓜꓲꓻ ꓟ ꓬꓰ ꓔꓬ ꓡ꓾ ꓮ ꓟ ꓓꓵꓽ ꓙꓽ ꓠꓬꓲ ꓡꓯ꓿ ꓠꓬꓲꓸ ꓠꓬꓲ ꓟꓸ ꓟꓲ ꓘꓴꓽ ꓗꓪ ꓙꓰˍ ꓟ ꓤ ꓟꓶ ꓤ ꓡꓰ ꓐꓰ ꓢꓲ ꓒꓽ ꓬꓰ-ꓢꓴ ꓔꓯ ꓙꓵꓻˍ ꓟ ꓑꓶꓸ ꓓꓴ ꓬꓰˍ ꓟ ꓡꓰ ꓥ ꓞꓲ ꓡꓯ꓿ ꓣꓳ ꓤꓲ ꓗꓪ ꓣꓳ ꓬꓰˍ ꓟ ꓥ ꓕꓯ ꓑꓳꓸ꓾ ꓣꓳ ꓞꓳ ꓙꓳˍ ꓟ ꓥ ꓕꓯ ꓑꓳꓸ꓾ ꓢꓲ ꓒꓽ ꓬꓰ-ꓢꓴ ꓔꓯ ꓙꓵꓻˍ ꓟ ꓗꓪ ꓐꓰ ꓬꓰˍ ꓥꓳ ꓐꓯ ꓠꓬ ꓒꓲꓸ ꓩꓴ ꓓꓴ ꓟꓬꓱꓽ ꓓꓵꓽ ꓙꓽ ꓮ ꓡꓲ ꓓꓴ ꓟꓬꓱꓽ ꓕꓱ ꓡꓱ ꓐꓰ ꓣꓳ ꓛꓬ ꓕꓱ ꓟꓶ ꓥꓳ꓿ ꓝꓮꓲ ꓬꓲ ꓟꓶ ꓝꓮꓲ ꓢ ꓫꓵꓽ ꓕꓲ ꓫꓵꓽ ꓟ ꓠꓬ ꓢꓲ ꓒꓽ ꓬꓰ-ꓢꓴ ꓬꓲ ꓐꓯ ꓘꓶꓽ ꓠꓬ ꓚꓱ ꓚꓱ ꓪꓴ-ꓢ ꓐꓯ ꓘꓶꓽ ꓥ ꓡꓳ ꓐꓯ ꓟ ꓥ ꓡꓳ꓿ ꓬꓲ ꓐꓯ ꓘꓶꓽ ꓗꓪ ꓐꓰ ꓟꓵꓽ ꓚꓰꓼ ꓟꓲ ꓚꓰꓼ ꓔ ꓡꓳ꓿ ꓕꓲ ꓟ ꓡꓰ ꓟꓽ ꓞꓲ ꓬꓲ ꓐꓯ ꓘꓶꓽ ꓠꓬ ꓞꓳ ꓫꓱ ꓡꓰ ꓫꓸ ꓬꓲꓼ ꓡ ꓡꓳ꓿ ꓬꓲ ꓐꓯ ꓘꓶꓽ ꓠꓬ ꓠꓲꓽ ꓜꓲꓽ ꓓꓻ ꓢꓴ ꓥ ꓟꓲ ꓓꓳ ꓙꓰ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓬꓲ ꓐꓯ ꓘꓶꓽ ꓕꓱ ꓟ ꓠꓬꓲꓸ ꓠꓬꓲ ꓟꓲ ꓠꓯ ꓕꓱ ꓟ ꓗꓪ ꓡꓳ ꓬꓰ ꓗꓪ ꓞꓲ ꓥꓪ ꓠꓴꓽ ꓐꓰ ꓔꓬ ꓡꓳ ꓐꓰ ꓐꓯ ꓗꓷ ꓔꓲ ꓡꓳ꓿ ꓕꓱ ꓟ ꓠꓬ ꓬꓲ ꓐꓯ ꓘꓶꓽ ꓥ ꓡꓳ꓿ ꓬꓲ ꓐꓯ ꓘꓶꓽ ꓔꓯ ꓣꓳ ꓠꓬꓲꓸ ꓠꓬꓲ ꓠꓲꓹ ꓟ ꓠꓯꓸꓼ ꓗꓪ ꓗꓷ ꓔ ꓢꓲ ꓠꓬꓲ ꓙꓵꓻ ꓡꓯ꓿ ꓠꓴ ꓥꓪ ꓟꓬꓱꓽ ꓬꓰ ꓔꓬ ꓟ ꓠꓴ ꓥꓪ ꓞꓳ ꓙꓳ ꓔꓬ ꓟ ꓦꓬꓼ ꓠꓬꓲ ꓗꓪ ꓢꓲ ꓒꓽ ꓬꓰ-ꓢꓴ ꓐꓯ ꓘꓶꓽ ꓠꓬ ꓙꓲ ꓙꓲ ꓪꓽ ꓠꓬꓲˍ ꓡꓳ ꓐꓯ ꓟ ꓔꓯ ꓙꓵꓻ ꓔ ꓢꓲ ꓠꓬꓲ ꓞꓳ ꓙꓳ ꓙꓰˍ ꓥꓳ ꓐꓯ ꓠꓬ ꓣꓳ ꓙꓵꓻˍ ꓟ ꓡꓰ ꓐꓰ ꓒꓵꓽ ꓡ ꓥꓳ꓿ ꓮꓽ ꓙꓵ ꓢꓴ ꓔꓯ ꓪꓴ-ꓢ ꓫꓬꓼ ꓪꓽ ꓖꓶ ꓝꓲ ꓢ ꓟꓳ꓿